ꓮ ꓡꓲ ꓫꓵꓽ ꓡ ꓞꓳ ꓠꓬ ꓝꓴꓲ ꓠꓯꓸꓼ ꓗꓪ ꓥ ꓠꓬ ꓛꓬꓼ ꓟꓵꓽ ꓗꓪ ꓙꓰˍ ꓐꓯˍ ꓟ ꓥ꓿ ꓕꓱ ꓗꓪ ꓖ-ꓡ-ꓕꓲ-ꓬ ꯊꓳ 5 ꓕꓱ 19 ꓝꓲꓸ ꓗꓪ ꓕꓱ ꓡꓱ ꓐꓯˍ ꓥ꓿ ꓔꓲ ꓢꓲꓽ ꓢ ꓡꓰ ꓟꓳꓻ ꓞꓹ ꓟ ꓧꓪꓽ ꓠꓲꓹ ꓡꓶꓽ ꓟꓬꓱꓽ ꓠꓬ ꓟꓽ ꓢꓲꓽ ꓟꓽ ꓫꓬꓻ ꓟ ꓟꓽ ꓫꓬꓻ ꓟꓽ ꓖꓼˍ ꓟ ꓦꓯꓸ ꓠꓲꓹ ꓙꓵꓽˍ ꓟ ꓠꓲꓽ ꓐꓬꓱꓽ ꓔꓯ ꓪꓴꓸ ꓓꓵ ꓕꓱꓼˍ ꓟ ꓥ ꓟꓲꓽ ꓬꓰˍ ꓟ ꓠꓲꓹ ꓜꓳ ꓡꓯꓽ ꓘꓳˍ ꓟ ꓢꓰꓼ ꓡꓯꓽ ꓘꓳˍ ꓟ ꓟꓬ ꓔꓳꓹ ꓡꓯꓽ ꓘꓳˍ ꓟ ꓠꓲꓹ ꓟ ꓦꓶꓽˍ ꓟ ꓟꓬ ꓦꓯꓸˍ ꓟ ꓬꓲ ꓐꓱꓻ ꓐꓱꓽˍ ꓟ ꓬꓲ ꓗꓪ ꓗꓪˍ ꓟ ꓟꓬ ꓠꓯꓸˍ ꓟ ꓙꓲꓻ ꓒꓶꓽ ꓬꓯꓼˍ ꓟ ꓙꓴꓽ ꓠꓬꓲ ꓢꓴ ꓠꓬꓲ ꓬꓰˍ ꓟ ꓐꓰ ꓕꓱ ꓟꓬ ꓫꓵꓽ ꓡꓰ ꓐꓰ ꓗꓹ ꓟ ꓠꓱꓸ ꓐꓯꓼ ꓮꓽ ꓙꓵ ꓥ ꓡꓳ꓿ ꓕꓱ ꓟ ꓠꓬ ꓥꓪ ꓡꓰ ꓠꓴ ꓪꓽ ꓔꓯ ꓧꓶꓸ ꓕꓯ ꓐꓯ ꓖꓶ ꓗꓷˍ ꓟ ꓡꓰ ꓐꓰ ꓮ ꓟꓶˍ ꓟꓲ ꓝꓮꓲ ꓐꓯ ꓖꓶˍ ꓠꓬꓲ ꓕꓱ ꓡꓱ ꓫꓵꓽ ꓬꓰ ꓢꓴ ꓠꓬ ꓪꓴ-ꓢ ꓗꓴꓷꓼ ꓟꓶ ꓟꓽ ꓓ꓿ ꓖꓳ ꓡꓱ ꓠꓬꓲ ꓝꓴꓲ ꓠꓯꓸꓼ ꓗꓪ ꓔꓬ ꓢꓴ ꓝꓴꓲ ꓗꓪ ꓓꓵꓽ ꓡꓰ ꓢꓴ ꓬꓲ ꓔꓶ ꓙꓱꓼ ꓕꓲ ꓟ ꓠꓬ ꓪꓴ-ꓢ ꓗꓴꓷꓼ ꓗꓪ ꓓꓵꓽ ꓡꓰ ꓟꓽ ꓓ ꓙꓳ꓿ ꓟꓳꓻ ꓖꓶ ꓟꓳꓻ ꓪ ꓟꓽ ꓓ꓾ ꓓꓵꓽ ꓖꓶ ꓓꓵꓽ ꓙꓰ ꓟꓽ ꓓ꓿ ꓕꓱ ꓡꓱ ꓐꓯˍ ꓟ ꓑꓶꓸ ꓓꓴ ꓠꓬꓲꓸ ꓟꓲ ꓚꓵ ꓚꓵ ꓠꓴ ꓡꓳꓸ ꓠꓬꓲ ꓠꓬꓲꓸ ꓟꓲ ꓡꓰ ꓕꓱ ꓗꓪ ꓞꓳ ꓤ ꓠꓬ 700 ꓟꓲ-ꓡꓲ-ꓬ ꓙꓳˍ ꓪ꓿ ꓕꓲ ꓠꓬꓲ ꓕꓲ ꓠꓬꓲ ꓞꓳ ꓤ ꓦꓵꓻ ꓡ ꓟ ꓖꓶ ꓙꓳ꓾ ꓞꓳ ꓤ ꓫꓵꓻ ꓟ ꓖꓶ ꓙꓳ꓿ ꓠꓴ ꓐꓯ ꓮ ꓟꓬ ꓣꓳ ꓛꓲ ꓟ ꓠꓬ ꓛꓬꓼ ꓟꓵˍ ꓙꓰ ꓔꓬ꓿ ꓮ ꓟꓬ ꓣꓳ ꓛꓲ ꓟ ꓠꓬ ꓟꓴꓽ ꓗꓪ ꓗꓪ ꓙꓰ ꓔꓬ꓿ ꓮ ꓡꓲ ꓥ ꓟꓲ ꓞꓳ ꓤ ꓠꓲꓹ ꓟ ꓠꓬ ꓟꓴꓽ ꓗꓪ ꓗꓪ ꓙꓰˍ ꓥꓳ꓿ ꓟꓬ ꓠꓬꓲ ꓟ ꓠꓬ ꓮ ꓡꓲ ꓥ ꓟꓲ ꓛꓬꓼ ꓟꓵꓽ ꓗꓪ ꓔꓲ ꓞꓰꓻ ꓬꓰˍ ꓥꓳ꓿ ꓖꓳ ꓟ ꓑꓶꓸ ꓓꓴ ꓬꓲꓼ ꓤ ꓠꓬꓲ ꓤ ꓐꓴ꓾ ꓮ ꓡꓲ ꓥ ꓟꓲ ꓣꓳ ꓪꓴ-ꓢ ꓟꓲꓽ ꓙꓬ ꓗꓪ ꓛꓲˍ ꓟ ꓥꓳꓽˍ ꓟ ꓔꓲ ꓗꓷ ꓡꓰ ꓥꓳ ꓐꓯ ꓠꓬ꓾ ꓣꓳ ꓠꓲꓹ ꓟ ꓟꓽ ꓡꓶꓸ ꓥꓳ ꓐꓯ ꓠꓬ꓾ ꓮ ꓡꓲ ꓥ ꓟꓲ ꓛꓬꓼ ꓟꓵꓽ ꓗꓪ ꓙꓰ ꓓꓻ ꓥ꓿ ꓖꓳ ꓡꓱ ꓟꓲ ꓢꓲ ꓒꓽ ꓠꓲꓹ ꓡꓶꓽ ꓗꓪ ꓛꓳ ꓢꓴ ꓠꓬ ꓮ ꓡꓲ ꓥ ꓟꓲ ꓟꓴꓽ ꓗꓪ ꓕꓲ ꓢꓲ ꓗꓪ ꓛꓲ ꓬꓰˍ ꓥ ꓐꓯˍ ꓟ ꓔꓯ ꓣꓳ ꓡꓳꓸ ꓟꓳ ꓓꓻ ꓥ꓿ ꓖꓳ ꓟ ꓑꓶꓸ ꓓꓴ ꓣꓳ ꓟꓲ ꓠꓯ ꓗꓪ ꓢꓯꓸ ꓔꓬ ꓟ ꓦꓲ ꓠꓯ ꓗꓪ ꓠꓬ ꓣꓳ ꓫꓵꓻ ꓗꓷ ꓗꓸ ꓠꓯꓸ ꓠꓬ ꓣꓳ ꓠꓬ ꓠꓲꓹ ꓟ ꓡꓶꓸ ꓚꓱꓹ ꓟꓽ ꓙꓳ꓿ ꓖꓳ ꓡꓱ ꓠꓬꓲ ꓠꓬꓲꓸ ꓟꓲ ꓠꓲꓹ ꓟ ꓡꓶꓸ ꓠꓹ ꓟ ꓠꓬ ꓠꓬꓲꓸ ꓟꓲ ꓦꓬꓼ ꓙꓳ ꓠꓬꓲ ꓙꓳˍ ꓕꓯ ꓕꓲ ꓟ ꓥꓳ꓿ ꓖꓳ ꓟ ꓑꓶꓸ ꓓꓴ ꓣꓳ ꓠꓬꓲꓸ ꓟꓲ ꓟꓲ ꓠꓯ ꓕꓲ ꓟ ꓠꓯꓸ ꓗꓪ ꓣꓳ ꓢꓯꓸ ꓔꓬ ꓟ ꓦꓲ ꓠꓯꓸ ꓗꓪ ꓠꓬ ꓕꓲ ꓧꓪꓹ ꓧꓪ ꓣꓳ ꓠꓬ ꓙ ꓖꓴ ꓫꓱꓽ ꓞꓳ ꓠꓬꓲ ꓢꓴ ꓙꓳˍ ꓟꓽ ꓙꓳˍ꓿ ꓮ ꓠꓬꓲ ꓙꓳˍ꓿ ꓧꓪꓽ ꓒꓴ ꓒ ꓙ ꓖꓴ ꓫꓱꓽ ꓞꓳ ꓕꓲ ꓣꓳ ꓙꓳˍ ꓐꓷ ꓡ ꓗꓹ ꓮ ꓠꓬꓲ ꓢꓲ ꓚ ꓟꓳ ꓡꓳ꓿ ꓕꓲ ꓡꓰ ꓦꓲ ꓠꓬ ꓢꓲ ꓠꓲ ꓠꓴ ꓠꓴ ꓖꓳ ꓧꓪꓽ ꓒꓴ ꓡꓰ ꓫꓱꓽ ꓞꓳ ꓬꓰ ꓐꓷ꓿ ꓠꓬꓲꓸ ꓟꓲ ꓣꓳ ꓖꓶ ꓫꓱꓽ ꓞꓳ ꓟ ꓙꓳˍ꓿ ꓕꓲ ꓧꓪꓹ ꓧꓪ ꓣꓳ ꓬꓲ ꓔ ꓖꓴ ꓣꓳ ꓮ ꓡꓲ ꓐꓯ ꓢꓴ ꓟꓵꓽ ꓗꓪ ꓠꓬ ꓦꓳ ꓕꓯ ꓗꓪ ꓬꓲ ꓔ ꓢꓲ ꓠꓲ ꓬꓲ ꓔ ꓖꓴ ꓗꓹ ꓘꓶꓽ ꓬꓲ ꓞꓳ ꓡ ꓟ ꓖꓶ ꓙꓳˍ꓿ ꓕꓲ ꓧꓪꓹ ꓧꓪ ꓣꓳ ꓬꓲ ꓠꓽ ꓐꓽ ꓟꓽ ꓚ ꓟꓽ ꓪꓽ ꓟꓽ ꓑꓳꓸ ꓓꓴ꓿ ꓕꓲ ꓧꓪꓹ ꓧꓪ ꓜꓽ ꓜꓽ ꓖꓴ ꓗꓪ ꓙꓰ ꓢꓲ ꓠꓲ ꓟꓽ ꓥ꓿ ꓣꓳ ꓠꓲ ꓐꓯ ꓔ ꓟ ꓮꓳ ꓓꓻ ꓟꓽ ꓥ ꓥ ꓜꓽ ꓫꓵꓽ ꓟ ꓠꓲꓸ ꓐꓯ ꓔꓯꓹ ꓡꓳ ꓫꓵꓽ ꓥ ꓟꓲ ꓙꓳ ꓗꓪ ꓟꓲ ꓠꓯ ꓗꓪ ꓕꓱ ꓡꓱ ꓞꓳ ꓡꓱ ꓫꓵꓽ ꓟꓲ ꓙꓳˍ꓿ ꓖꓳ ꓡꓱ ꓟꓲ ꓟꓴꓽ ꓗꓪ ꓕꓯꓽ ꓢꓲ ꓗꓪ ꓙꓰ ꓠꓹ ꓟ ꓗꓪ ꓬꓰ ꓠꓬ ꓣꓳ ꓠꓬ ꓕꓽ ꓞꓳ ꓡꓰ ꓝꓲ ꓐꓯ ꓫꓵ꓿ ꓖꓳ ꓗꓪ ꓙꓰ ꓕꓯ ꓡ ꓓꓴ ꓬꓲ ꓚꓱꓹ ꓟꓽ ꓙꓳ ꓪ꓿ ꓙꓰ ꓕꓯ ꓕꓲ ꓧꓪꓹ ꓥꓳ ꓬꓲꓼ ꓡ ꓚꓱꓹ ꓟꓽ ꓙꓳˍ꓿ ꓖꓳ ꓟ ꓑꓶꓸ ꓓꓴ ꓣꓳ ꓟꓲ ꓠꓯ ꓗꓪ ꓢꓯꓸ ꓔꓬ ꓟ ꓦꓲ ꓠꓯ ꓗꓪ ꓠꓬ ꓮ ꓡꓲ ꓥ ꓟꓲ ꓣꓳ ꓦ ꓙ ꓖꓴ ꓫꓱꓽˍ ꓟ ꓗꓪ ꓠꓬ ꓕꓽ ꓫꓱꓽ ꓞꓳ ꓡꓰ ꓝꓲ ꓡꓯ ꓐꓰ ꓢꓯꓼ ꓖꓶ ꓠꓲꓹ ꓫꓵˍ ꓡꓳ꓿ ꓖꓳ ꓟ ꓑꓶꓸ ꓓꓴ ꓣꓳ ꓟꓲ ꓠꓯ ꓗꓪ ꓢꓯꓸ ꓔꓬ ꓟ ꓦꓲ ꓠꓯ ꓗꓪ ꓠꓬ ꓣꓳ ꓠꓬ ꓮ ꓡꓲꓳ ꓫꓵꓽ ꓑꓶꓸ ꓓꓴ ꓝꓴꓲ ꓣꓳ ꓔꓯ ꓓꓵꓽ ꓡ ꓓꓳ ꓫꓵꓽ ꓬꓲ ꓚꓱ ꓙꓳˍ ꓥ꓿ ꓥ ꓠꓬ ꓣꓳ ꓫꓸ ꓕꓱ ꓘꓶꓽ ꓑꓶꓸ ꓓꓴ ꓥ꓿ ꓥ ꓠꓬ ꓣꓳ ꓬꓰˍ ꓟ ꓟꓲꓽ ꓑꓶꓸ ꓓꓴ ꓥ꓿ ꓥ ꓠꓬ ꓣꓳ ꓞꓳ ꓙꓳ ꓚꓱꓹ ꓑꓶꓸ ꓓꓴ ꓥ꓿ ꓥ ꓠꓬ ꓜꓽ ꓟꓽ ꓙꓲˍ ꓟ ꓓꓳ ꓟꓽ ꓙꓲˍ ꓟ ꓚꓱꓹ ꓑꓶꓸ ꓓꓴ ꓥ꓿ ꓥ ꓠꓯ ꓢꓴ ꓔꓯ ꓟꓽ ꓖꓽ ꓖꓶˍ ꓟ ꓑꓶꓸ ꓓꓴ ꓥ꓿ ꓥ ꓠꓬ ꓠꓲꓹ ꓟ ꓡꓶꓸ ꓟꓽ ꓗꓴꓸ ꓟ ꓑꓶꓸ ꓓꓴ ꓥ꓿ ꓥ ꓠꓬ ꓢꓴ ꓔꓯ ꓘꓳꓹ ꓤ ꓟ ꓑꓶꓸ ꓓꓴ ꓥ꓿ ꓥ ꓠꓬ ꓢꓴ ꓡꓲ ꓪ ꓚ ꓟ ꓑꓶꓸ ꓓꓴ ꓥ꓿ ꓕꓱ ꓡꓱ ꓫꓵꓽ ꓪꓴꓸ ꓠꓬꓲ ꓮ ꓡꓲ ꓥ ꓟꓲ ꓝꓴꓲ ꓗꓪ ꓓꓵꓽ ꓙꓰ ꓓꓳ ꓫꓵꓽ ꓚꓱꓹ ꓙꓳˍ ꓥ꓿ ꓖꓳ ꓡꓱ ꓠꓬꓲ ꓮ ꓟꓶ ꓬꓲ ꓟꓶꓽ ꓗꓪ ꓟꓸ ꓟꓲ ꓠꓬꓲꓽ ꓝꓲ ꓵ ꓠꓲꓹ ꓫꓵˍ ꓡꓳ ꓥ꓿ ꓬꓲ ꓪꓴꓸ ꓕꓲ ꓝꓲꓸ ꓠꓬ ꓬꓲ-ꓩꓴ-ꓢꓴ ꓕꓳ ꓶ 4 ꓕꓱ 27 ꓝꓲꓸ 28 ꓝꓲꓸ ꓗꓪ ꓡꓳꓸ ꓠꓬꓲ ꓡꓯ ꓥ꓿ ꓗꓸ ꓠꓯꓸ ꓢꓲ ꓗꓪ ꓠꓴ ꓪꓽ ꓠꓲꓹ ꓟ ꓦꓶꓽˍ ꓟꓲ ꓝꓴꓲ ꓬꓰˍ ꓟ ꓕꓽ ꓗꓷ ꓡꓰ ꓝꓲ꓿ ꓟꓲꓽ ꓟꓲ ꓓꓵꓽ ꓡꓰ ꓗꓪ ꓛꓲ ꓠꓲꓹ ꓟ ꓕꓽ ꓦꓶ꓿ ꓝꓮꓲ ꓠꓬ ꓢ-ꓓꓯ ꓔꓯ ꓔꓬ ꓖꓴ ꓕꓽ ꓙꓲ ꓖꓶ꓿ ꓖꓳ ꓡꓱ ꓠꓬꓲ ꓢ-ꓓꓯ ꓔꓯ ꓮ ꓡꓲ ꓖꓶ ꓔꓬ ꓖꓴ ꓟ ꓒ ꓙꓲ ꓠꓬ ꓬꓲ ꓔꓶꓹ ꓓꓵꓽ ꓡꓳ ꓬꓲ꓿ ꓣꓳ ꓦꓰꓼ ꓖꓳ ꓟ ꓗꓪ ꓬꓲ ꓦꓰꓼ ꓡ ꓠꓯ ꓗꓹ꓾ ꓣꓳ ꓠꓲꓹ ꓟ ꓗꓪ ꓬꓲ ꓟꓲꓽ ꓬꓰ ꓡ ꓠꓯ ꓖꓳ ꓟ ꓑꓶꓸ ꓓꓴ ꓢ-ꓓꓯ ꓔꓯ ꓔꓬ ꓖꓴ ꓕꓽ ꓙꓲ ꓖꓶ ꓕꓱ ꓡꓱ ꓐꓯˍ ꓥ꓿ ꓝꓮꓲ ꓠꓬ ꓬ-ꓗꓴ ꓕꓳ ꓶ 4 ꓕꓱ ꓗꓪ ꓡꓳꓸ ꓠꓬꓲ ꓡꓯ꓿ ꓬ-ꓗꓴ ꓕꓳ ꓶ 4 ꓕꓱ 7 ꓝꓲꓸ ꓐꓰ 8 ꓝꓲꓸ ꓗꓸ ꓠꓯꓸ ꓢꓲ ꓗꓪ ꓖꓳ ꓡꓱ ꓠꓬꓲ ꓠꓴ ꓪꓽ ꓠꓬ ꓪꓴ-ꓢ ꓙꓲꓽˍ ꓟ ꓔꓯ ꓛꓳ꓾ ꓢ-ꓓꓯ ꓔꓯ ꓔꓳꓹ꓿ ꓖꓳ ꓕꓯ ꓬꓲ ꓠꓬ ꓠꓴ ꓔꓯˍ ꓐꓰ ꓛꓰꓹ ꓙꓰˍ ꓥꓳ꓿ ꓠꓴ ꓪꓽ ꓪꓴ-ꓢ ꓔꓯ ꓕꓲ ꓙꓰˍ ꓠꓬ ꓬꓲˍ ꓟꓲ ꓠꓴ ꓔꓯ ꓕꓲ ꓡ ꓥꓳ꓿ ꓝꓴꓲ ꓙꓳ ꓢꓴ ꓐꓴ ꓠꓴ ꓪꓽ ꓡꓯꓼ ꓒꓯꓹ ꓞꓲꓽ ꓫꓬꓻ ꓡꓰ ꓝꓲ꓿ ꓠꓲꓹ ꓟ ꓠꓬꓲꓽ ꓔꓱꓹ ꓣꓱꓽ ꓢꓴ ꓐꓴ ꓠꓴ ꓪꓽ ꓠꓲꓹ ꓟ ꓢꓲꓽ ꓫꓬꓻ ꓡꓰ ꓝꓲ꓿ ꓖꓳ ꓡꓱ ꓠꓬꓲ ꓣꓳ ꓟꓲ ꓠꓯ ꓗꓪ ꓢꓯꓸ ꓔꓬ ꓟ ꓦꓲ ꓠꓯ ꓗꓪ ꓝꓴꓲ ꓠꓯꓸꓼ ꓗꓪ ꓓꓵꓽ ꓡꓳ ꓫꓵꓽ ꓮꓽ ꓟꓬꓹ ꓚꓱꓹ ꓙꓳˍ ꓐꓷˍ ꓥ꓿ ꓬꓲ ꓪꓴꓸ ꓕꓲ ꓚꓱꓹ ꓗꓪ ꓣꓳ ꓢꓴ ꓗꓸ ꓟꓬ ꓝꓴꓲ ꓓꓵꓽ ꓡ ꓓꓻˍ ꓟ ꓠꓬ ꓙꓲˍ ꓟ ꓟꓲꓽ ꓬꓰ ꓠꓯꓹ ꓟ ꓣꓳ ꓢꓷꓸ ꓢꓷꓸ ꓗꓷ ꓠꓲ ꓣꓳ ꓠꓬ ꓬꓰ ꓠꓲꓹ ꓟꓽ ꓫꓵ ꓬꓰ ꓐꓴ ꓬꓰ ꓗꓹ ꓟꓽ ꓛꓵꓽ ꓕꓱ ꓡꓱ ꓓꓵꓽ ꓙꓽ ꓠꓬ ꓝꓴꓲ ꓠꓬ ꓣꓳ ꓠꓯꓸꓼ ꓗꓪ ꓓꓵꓽ ꓡ ꓓꓻ ꓫꓵꓽ ꓥ ꓐꓷˍ꓿ ꓠꓬꓲ ꓘꓶꓻ ꓕꓲ ꓘꓶꓻ ꓗꓪ ꓠꓬ ꓪꓴ-ꓢ ꓐꓯ ꓘꓶꓽ ꓔꓯ ꓟꓽ ꓠ ꓠꓹ ꓥꓳ ꓐꓯ ꓠꓬ ꓝꓴꓲ ꓠꓯꓸꓼ ꓗꓪ ꓓꓵꓽ ꓡ ꓓꓻ ꓫꓵꓽ ꓥ ꓐꓷˍ꓿ ꓢ ꓘꓶꓻ ꓕꓲ ꓘꓶꓻ ꓗꓪ ꓠꓬ ꓪꓴ-ꓢ ꓡꓰ ꓙꓳ ꓗꓽ ꓖꓶˍ ꓟ ꓙꓳˍ ꓟꓲ ꓟꓽ ꓠ ꓠꓹ ꓕꓯ ꓠꓬ ꓝꓴꓲ ꓠꓯꓸꓼ ꓗꓪ ꓓꓵꓽ ꓙꓰ ꓓꓻ ꓫꓵꓽ ꓙꓳˍ ꓐꓷˍ꓿ ꓖꓳ ꓟ ꓐꓴ ꓓꓴ ꓝꓴꓲ ꓙꓳ ꓢꓴ ꓐꓴ ꓔꓬ ꓖꓴ ꓟꓵꓽ ꓠꓬ ꓛꓬꓼ ꓟꓵꓽ ꓗꓪ ꓥ ꓐꓷ꓿ ꓪꓴ-ꓢ ꓗꓴꓷꓼ ꓗꓪ ꓓꓵꓽ ꓙꓰ ꓟꓽ ꓓ ꓕꓱ ꓡꓱ ꓐꓯˍ ꓟ ꓐꓴ ꓓꓴ ꓣꓳ ꓮ ꓡꓲ ꓕꓱ ꓥ ꓟꓲ ꓪꓴ-ꓢ ꓤ ꓠꓱ ꓥ꓿ ꓣꓳ ꓠꓬ ꓪꓴ-ꓢ ꓬꓲ ꓤ ꓠꓱ ꓐꓴ ꓙꓲˍ ꓟ ꓟꓲꓽ ꓗꓪ ꓢꓯꓼ ꓕꓵꓼ ꓔꓬ ꓢꓴ ꓙꓲˍ ꓟ ꓟꓲꓽ ꓙꓲˍ ꓟ ꓬꓲ ꓢꓷꓸ ꓢꓶꓽ ꓣꓳ ꓠꓯꓸꓼ ꓗꓪ ꓓꓵꓽ ꓔ ꓢꓴ ꓥ꓿ ꓮ ꓡꓲ ꓕꓱ ꓥ ꓟꓲ ꓙꓲˍ ꓟ ꓠꓯꓸꓼ ꓗꓪ ꓪꓴꓽ ꓡ ꓝꓲ ꓡꓯ꓿ ꓟꓽ ꓙꓲˍ ꓟ ꓔꓯ ꓠꓬ ꓡꓳ ꓗꓷ ꓢꓲ ꓠꓲ ꓙꓲˍ ꓟ ꓠꓯꓸꓼ ꓗꓪ ꓕꓲ ꓠꓬꓲ ꓗꓸ ꓡꓯꓸ ꓕꓲ ꓠꓬꓲ ꓬꓲ ꓢꓶꓽ ꓓꓴ ꓓꓴ ꓡ ꓝꓲ ꓡꓯ꓿ ꓖꓳ ꓡꓱ ꓬꓰ ꓠꓬ ꓣꓳ ꓮ ꓡꓲ ꓕꓱ ꓥ ꓟꓲ ꓪꓴ-ꓢ ꓗꓴꓷꓼ ꓗꓪ ꓓꓵꓽ ꓙꓰ ꓓ ꓥ ꓐꓰ ꓠꓬꓲꓸ ꓟꓲ ꓕꓲ ꓖ ꓕꓲ ꓘꓶꓽ ꓤ ꓢꓯꓼ ꓖꓶˍ ꓟ ꓕꓱ ꓗꓪ ꓛꓲ ꓥꓳ꓿ ꓮꓽ ꓘꓶꓻ ꓫꓸ ꓟꓳ ꓪ꓿